ꓧꓪ ꓧꓪ ꓕꓱ ꓕꓲ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓵꓽ ꓗꓪ ꓠꓬ ꓡꓽ ꓫꓴꓽ ꓗꓪ ꓚꓳ ꓟꓬꓱꓹ ꓮꓳ ꓡꓰ ꓠ ꓠꓬꓲ ꓔ ꓟ ꓔꓯ ꓐꓯ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓘꓴ ꓜꓲ ꓞꓳ ꓘꓴꓽ ꓗꓪ ꓗꓪ ꓙꓱ ꓜꓲꓼ ꓓꓴ ꓓꓽ ꓟ ꓮ ꓟꓬ ꓧꓪꓹ ꓬꓲꓼ ꓗꓷ ꓪꓯ꓿ ꓬꓲ ꓟꓶꓽ ꓗꓪ ꓗꓪ ꓙꓱ ꓜꓲꓼ ꓓꓴ ꓥ ꓟ ꓪꓯ-ꓔꓲ-ꓗꓷ ꓗꓪ ꓙꓱ ꓜꓲꓼ ꓓꓴ ꓠꓬ ꓘꓴ ꓜꓲ ꓞꓳ ꓗꓪ ꓒꓳꓹ ꓡꓶꓸ ꓔ ꓟ ꓮ ꓡꓲꓳ ꓫꓵꓽ ꓗꓷ ꓡꓰ ꓪꓯ ꓐꓰ ꓠ ꓠꓬꓲ ꓔ ꓟ ꓙꓳˍ ꓡꓳ꓿ ꓕꓱ ꓟ ꓔꓯ ꓐꓯ ꓟꓸ ꓖꓶ ꓓꓴ ꓥꓳ꓿ ꓘꓴ ꓜꓲ ꓞꓳ ꓘꓴꓽ ꓗꓪ ꓗꓪ ꓙꓱ ꓜꓲꓼ ꓓꓴ ꓓꓽ ꓟ ꓐꓯˍ ꓟ ꓮ-ꓗꓴ-ꓟꓲ-ꓠꓲ-ꓗ ꓗꓳ-ꓢꓲ ꓐꓯˍ ꓟ 21 ꓧꓪꓹ ꓙꓳˍ ꓥ ꓐꓰ ꓕꓱ ꓡꓱ ꓐꓯˍ ꓡꓳ꓿ ꓖꓳ ꓡꓱ ꓥ ꓟꓲ AD 50 ꓘꓳꓼ ꓕꓯ ꓙꓱ-ꓣꓴ-ꓢ-ꓡꓱ ꓓꓳ ꓒꓱ ꓗꓪ ꓝꓲ ꓓꓴ ꓐꓴ ꓗꓪ ꓙꓱ ꓜꓲꓼ ꓓꓴ ꓓꓽ ꓟ ꓬꓰ ꓗꓷ ꓟ ꓕꓱ ꓟ ꓔ ꓔꓲ ꓐꓯ ꓥꓳ ꓐꓯ ꓠꓬ 22 ꓟ ꓗꓷ ꓡꓰˍ ꓡꓳ꓿ ꓕꓱ ꓟ ꓗꓪ ꓙꓱ ꓜꓲꓼ ꓓꓴ 21 ꓟ ꓔꓯ ꓛꓳꓽ ꓠꓬꓲ ꓠꓬ AD 325 ꓘꓳꓼ ꓕꓯ ꓠꓯ-ꓢꓲ-ꓬ ꓡꓳ ꓒꓱ ꓗꓪ ꓓꓽ ꓪꓴꓸ ꓖꓪ ꓙꓱˍ ꓟ ꓗꓪ ꓐꓰ ꓢꓪꓽ ꓠꓬ ꓠꓬꓲꓽ ꓧꓪꓹ ꓕꓲ ꓧꓪꓹ ꓟ ꓪꓯ-ꓔꓲ-ꓗꓷ ꓡꓳ ꓒꓱ ꓗꓪ ꓖꓪ ꓙꓱ ꓜꓲꓼ ꓓꓴ ꓓꓽ ꓟ ꓗꓪ ꓛꓲ ꓠꓬ 21 ꓧꓪꓹ ꓕꓱ ꓡꓱ ꓬꓰ ꓗꓷ ꓟ ꓙꓳ ꓐꓷ꓿ ꓕꓱ ꓡꓱ ꓖꓪ ꓙꓱ ꓜꓲꓼ ꓓꓴ ꓓꓽ ꓟ ꓬꓰ ꓕꓯ ꓠꓬ ꓘꓴ ꓞꓳ ꓠꓯꓸꓼ ꓗꓪ ꓒꓳꓹ ꓡꓶꓸ ꓔ ꓟ ꓮꓽ ꓟꓬꓹ ꓕꓱ ꓡꓱ ꓓꓳ ꓡ ꓟ ꓥ ꓐꓷ꓿ ꓠꓬꓲꓸ ꓠꓬꓲ ꓕꓲ ꓞꓲꓼ ꓗꓪ ꓠꓬ ꓠꓬꓲꓽ ꓧꓪꓹ ꓕꓲ ꓧꓪꓹ ꓪꓯ-ꓔꓲ-ꓗꓷ ꓖꓪ ꓙꓱ ꓜꓲꓼ ꓓꓴ ꓕꓱ ꓟ ꓗꓪ ꓐꓰ ꓒꓳꓹ ꓡꓶꓸ ꓔ ꓟ ꓮꓽ ꓟꓬꓹ ꓕꓱ ꓡꓱ ꓒꓬꓱꓼ ꓡ ꓐꓷ꓿ ꓮ ꓡꓲꓳ ꓐꓯ ꓠꓬ ꓠꓬꓲꓽ ꓧꓪꓹ ꓕꓲ ꓧꓪꓹ ꓟ ꓪꓯ-ꓔꓲ-ꓗꓷ ꓖꓪ ꓙꓱ ꓜꓲꓼ ꓓꓴ ꓗꓪ ꓚꓳꓸ ꓠꓬ ꓘꓴ ꓞꓳ ꓓꓵꓽ ꓙˍ ꓟ ꓘꓳꓹ ꓣꓴˍ ꓟ ꓬꓲˍ ꓟ ꓟꓬꓱꓽ ꓮꓽ ꓟꓬꓹ ꓠꓬ ꓒꓳꓹ ꓡꓶꓸ ꓔ ꓟ ꓕꓱ ꓡꓱ ꓗꓷ ꓡꓰ ꓓꓴ ꓟ ꓥ ꓐꓷ꓿ ꓠꓬꓲꓽ ꓧꓪꓹ ꓕꓲ ꓧꓪꓹ ꓟ ꓪꓯ-ꓔꓲ-ꓗꓷ ꓖꓪ ꓙꓱ ꓜꓲꓼ ꓓꓴ ꓓꓽ ꓟ ꓔꓯ ꓠꓬ 1912 ꓘꓳꓼ 10 ꓦ ꓟ 10 ꓕꓲ ꓠꓬꓲ ꓕꓯ ꓔꓲ ꓒ ꓪꓸ ꓔꓲ ꓬꓳ-ꓦ 23 ꓡꓰ ꓖꓪ ꓙꓱ ꓜꓲꓼ ꓓꓴ ꓔꓯ ꓓꓽ ꓪꓴꓸ ꓖꓪ ꓙꓱ ꓔꓴ ꓡ ꓟ ꓥ ꓢꓲ 1965 ꓘꓳꓼ 12 ꓦ ꓟ 8 ꓠꓬꓲ ꓕꓯ ꓢꓲ ꓠꓲ ꓔꓲ ꓒ ꓪꓸ ꓔꓲ ꓒꓳ-ꓡꓴ ꓛꓳꓼ ꓡꓯꓼ ꓒꓯꓹ ꓗꓪ ꓢꓲ ꓠꓲ ꓖꓪ ꓙꓱ ꓓꓳ ꓡꓰˍ ꓟ ꓥ ꓡꓳ꓿ ꓕꓱ ꓡꓱ ꓖꓪ ꓙꓱˍ ꓟ ꓠꓯꓸꓼ ꓗꓪ ꓘꓴ ꓞꓳ ꓠꓯꓸꓼ ꓗꓪ ꓒꓳꓹ ꓡꓶꓸ ꓔ ꓟ ꓮꓽ ꓟꓬꓹ ꓕꓱ ꓡꓱ ꓗꓷ ꓡꓰ ꓓꓴ ꓟ ꓥ ꓪ꓿ ꓗꓶꓸ ꓕꓲ ꓕꓲ ꓞꓲꓼ ꓗꓪ ꓘꓳꓹ ꓣꓴˍ ꓟ ꓓꓵꓽ ꓙˍ ꓟ ꓬꓲˍ ꓟ ꓟꓬꓱꓽ ꓮꓽ ꓟꓬꓹ ꓕꓱ ꓡꓱ ꓒꓳꓹ ꓡꓶꓸ ꓔ ꓟ ꓗꓷ ꓡꓰ ꓓꓴ ꓟ ꓥ ꓪ꓿ ꓗꓶꓸ ꓕꓲ ꓕꓲ ꓞꓲꓼ ꓗꓪ ꓠꓬ ꓟꓬꓽ ꓠꓬꓲ ꓐꓶꓸ ꓠꓬꓲ ꓘꓴ ꓜꓲ ꓞꓳ ꓠꓬ ꓘꓴ ꓞꓳ ꓟꓬꓱꓽ ꓔꓯ ꓬꓲ ꓓꓵ ꓛꓽ ꓢꓲ ꓠꓲ ꓘꓴ ꓜꓲ ꓞꓳ ꓚꓱꓹ ꓔꓯ ꓡꓰ ꓢꓲ ꓕꓱ ꓡꓱ ꓬꓰˍ ꓟ ꓥ ꓪ꓿ ꓖꓳ ꓡꓱ ꓥ ꓟꓲ ꓠꓬꓲꓽ ꓧꓪꓹ ꓕꓲ ꓧꓪꓹ ꓟ ꓪꓯ-ꓔꓲ-ꓗꓷ ꓖꓪ ꓙꓱ ꓜꓲꓼ ꓓꓴ ꓗꓪ ꓠꓬ ꓮ ꓡꓲ ꓓꓵꓽ ꓙˍ ꓥ ꓐꓯ ꓠꓬ ꓞꓳ ꓤ ꓔꓯ ꓞꓳ ꓕꓲ ꓔ ꓟ ꓠꓯꓸꓼ ꓗꓪ ꓐꓰ ꓡꓲꓹ ꓙꓰ ꓠꓹ ꓟ ꓔꓱꓹ ꓔꓱꓹ ꓚꓵˍ ꓟ ꓐꓰ ꓢꓲ ꓡꓲ ꓟ ꓗꓴꓸ ꓟꓸ ꓡꓰ ꓟꓽ ꓞꓲ ꓠꓵꓻ ꓠꓲꓹ ꓔꓯ ꓬꓲ ꓓꓵ ꓛꓽ ꓢꓲ ꓠꓲ ꓟꓬꓽ ꓠꓬꓲ ꓐꓶꓸ ꓠꓬꓲ ꓞꓳ ꓤ ꓐꓱ ꓶ ꓟꓬꓱꓽ ꓬꓰ ꓠꓹ ꓟ ꓐꓱ ꓶ ꓕꓱ ꓡꓰ ꓔꓽ ꓪꓴꓸ ꓔꓴ ꓡ ꓓꓴ ꓟ ꓥ ꓪ꓿ ꓟꓬꓽ ꓠꓬꓲ ꓐꓶꓸ ꓠꓬꓲ ꓞꓳ ꓤ ꓕꓲ ꓣꓳ ꓡꓱꓸꓼ ꓐꓯˍ ꓟ ꓦꓳ-ꓡ ꓩꓴ ꓡꓯꓼ ꓐꓯˍ ꓟ ꓞꓳ ꓤ ꓕꓲ ꓣꓳ ꓡꓱꓸꓼ ꓐꓯˍ ꓟ ꓠꓬ ꓮꓸ ꓫꓵ ꓔꓯ ꓐꓯˍ ꓥ ꓐꓯˍ ꓠꓬ ꓞꓳ ꓤ ꓕꓲ ꓣꓳ ꓠꓯꓸꓼ ꓗꓪ ꓦ ꓐꓰ ꓧꓪꓽ ꓖꓳ ꓓꓱ ꓕꓱ ꓡꓱ ꓙꓳˍ ꓟ ꓥ ꓢꓲ ꓠꓬꓲ ꓦ ꓕꓲ ꓒꓳꓹ ꓔꓯ ꓢꓲ ꓗꓪ ꓥ ꓟꓲ ꓧꓪꓽ ꓖꓳ ꓓꓱ ꓕꓲ ꓒꓳꓹ ꓔꓯ ꓢꓲ ꓗꓪ ꓥ ꓟꓲ ꓟꓬꓱꓽ ꓬꓰ ꓠ ꓗꓹ ꓡꓳ ꓐꓰ ꓕꓱ ꓡꓱ ꓓꓵꓽ ꓙˍ ꓡꓳ꓿ ꓪꓯ-ꓔꓲ-ꓗꓷ ꓗꓸ ꓕꓯ ꓗꓪ ꓠꓬ ꓦ ꓟꓲꓽ ꓟꓯꓻ ꓢꓴ ꓠꓬ ꓦ ꓐꓲ ꓶˍ ꓓꓰꓽ ꓢꓲ ꓠꓲ ꓬꓰ ꓠ ꓡꓳꓼ ꓥ ꓐꓰ ꓕꓱ ꓡꓱ ꓓꓵꓽ ꓙˍ ꓟ ꓥ ꓡꓳ꓿ ꓝꓮꓲ ꓗꓸ ꓕꓯ ꓕꓲ ꓞꓲꓼ ꓗꓪ ꓠꓬ ꓪꓴ-ꓢ ꓟꓬꓱꓽ ꓟꓯꓻ ꓢꓴ ꓐꓴ ꓠꓬ ꓘꓳꓻ ꓞꓳ ꓠꓯꓸꓼ ꓗꓪ ꓮ ꓡꓲ ꓢꓲ ꓠꓲ ꓪꓴꓽ ꓡ ꓟꓴ ꓡ ꓠꓹ ꓟ ꓚꓱꓹ ꓔꓯ ꓪꓴꓸ ꓓꓵ ꓛꓽ ꓢꓲ ꓠꓬꓲ ꓟꓬꓱꓽ ꓔꓯ ꓬꓰˍ ꓟ ꓥ ꓪ꓿ ꓕꓱ ꓡꓱ ꓔꓶ ꓐꓬꓱꓽ ꓛꓽ ꓔ ꓟ ꓥ ꓪ꓿ ꓖꓳ ꓡꓱ ꓥ ꓟꓲ ꓪꓯ-ꓔꓲ-ꓗꓷ ꓗꓪ ꓙꓰ ꓜꓲꓼ ꓓꓴ ꓗꓷ ꓠꓬꓲ ꓢꓲ ꓗꓪ ꓠꓬ ꓟꓬꓽ ꓠꓬꓲ ꓐꓶꓸ ꓠꓬꓲ ꓞꓳ ꓤ ꓫꓸ ꓢꓴ ꓟꓶꓽ ꓢꓴ ꓐꓱ ꓶ ꓥ ꓟꓲ ꓐꓳ ꓢꓴ ꓐꓱ ꓶ ꓥ ꓟꓲ ꓮꓽ ꓙꓵ ꓢꓴ ꓐꓱ ꓶ ꓔꓱꓹ ꓚꓵˍ ꓟ ꓙꓳ ꓠꓹ ꓟ ꓐꓱ ꓶ ꓟꓬꓱꓽ ꓬꓰ ꓠꓹ ꓟ ꓕꓱ ꓡꓱ ꓓꓵꓽ ꓙꓽ ꓡ ꓟ ꓥ ꓪ꓿ ꓠꓬꓲꓽ ꓧꓪꓹ ꓕꓲ ꓧꓪꓹ ꓟ ꓪꓯ-ꓔꓲ-ꓗꓷ ꓗꓪ ꓙꓰ ꓜꓲꓼ ꓓꓴ ꓟꓽ ꓬꓰ ꓢꓲꓽ ꓗꓷ ꓕꓯ ꓗꓪ ꓠꓬ ꓘꓳꓻ ꓞꓳ ꓠꓬ ꓘꓳꓻ ꓞꓳ ꓘꓴꓽ ꓗꓪ ꓙꓲ-ꓢꓴ ꓢꓲ ꓤ ꓠꓬꓲꓽ ꓡ ꓠꓹ ꓟ ꓕꓱ ꓟ ꓔꓯ ꓟꓽ ꓓ ꓬꓲ ꓓꓵ ꓛꓽ ꓢꓲ ꓠꓬꓲ ꓕꓱ ꓡꓱ ꓬꓰˍ ꓟ ꓥ ꓪ꓿ ꓘꓳꓻ ꓞꓳ ꓘꓴꓽ ꓗꓪ ꓵ ꓣꓳ ꓟꓬꓽ ꓡ ꓙꓲ-ꓢꓴ ꓢꓲ ꓤ ꓟꓬꓽ ꓡ ꓠꓬ ꓪꓴ-ꓢ ꓟꓬꓱꓽ ꓧꓪꓸ ꓡꓰˍ ꓟ ꓐꓰ ꓕꓱ ꓡꓱ ꓓꓵꓽ ꓙꓽ ꓡꓳ꓿ ꓖꓳ ꓡꓱ ꓥ ꓟꓲ ꓠꓬꓲꓽ ꓧꓪꓹ ꓕꓲ ꓧꓪꓹ ꓟ ꓪꓯ-ꓔꓲ-ꓗꓷ ꓗꓪ ꓙꓰ ꓜꓲꓼ ꓓꓴ ꓗꓷ ꓠꓬꓲ ꓢꓲ ꓗꓪ ꓠꓬ ꓕꓱ ꓡꓱ ꓟꓽ ꓓꓵꓽ ꓙꓽ ꓐꓷ꓿ ꓮ ꓡꓲꓳ ꓐꓯ ꓠꓬ ꓞꓳ ꓤ ꓮꓽ ꓙꓵ ꓠꓬ ꓪꓴ-ꓢ ꓡꓰ ꓚꓰꓼ ꓔ ꓟ ꓥ ꓟ ꓪꓴꓸ ꓠꓬꓲ ꓠꓲ ꓪꓴ-ꓢ ꓤ ꓠꓱ ꓓꓰꓽ ꓥ꓿ ꓖꓳ ꓟ ꓪꓴꓸ ꓠꓬꓲ ꓠꓲ ꓣꓳꓽ ꓠꓬ ꓪꓴ-ꓢ ꓤ ꓠꓱ ꓘꓴꓽ ꓗꓪ ꓔꓬ ꓢꓲ ꓠꓲ ꓬꓲ ꓪꓽ ꓔꓯ ꓪꓴ-ꓢ ꓐꓯ ꓘꓶꓽ ꓔꓯ ꓑ ꓙꓽ ꓠꓹ ꓟ ꓢꓯꓼ ꓕꓵꓼ ꓠ ꓗꓹ ꓡꓳ꓿ ꓐꓯ ꓟꓴ ꓢꓷꓸˍ ꓟ ꓠꓬ ꓘꓴ ꓜꓲ ꓞꓳ ꓘꓴꓽ ꓗꓪ ꓙꓲ-ꓢꓴ ꓢꓲ ꓤ ꓟꓬꓽ ꓡ ꓠꓹ ꓟ ꓓꓯꓽ ꓢꓲ ꓗꓪ ꓟꓲ ꓠꓯ ꓞꓳ ꓤ ꓘꓴꓽ ꓗꓪ ꓪꓴ-ꓢ ꓐꓯ ꓘꓶꓽ ꓔꓯ ꓮꓽ ꓙꓵ ꓑ ꓙꓽ ꓪ ꓠꓹ ꓟ ꓕꓱ ꓟ ꓟꓬꓽ ꓠꓬꓲ ꓬꓸ ꓠꓬꓲ ꓚꓬꓸ ꓡꓳ꓿ ꓵ ꓣꓳ ꓟꓬꓽ ꓡ ꓟꓽ ꓟꓬꓽ ꓡ ꓟ ꓔꓯ ꓖꓳ ꓟꓬ ꓬꓲ ꓓꓵ ꓛꓽ ꓔ ꓟ ꓟꓽ ꓙꓳ꓿ ꓠꓱꓸ ꓐꓯꓼ ꓙꓲ ꓠꓲ ꓗꓪ ꓙꓲ ꓔꓬ ꓢꓴ ꓐꓴˍ ꓐꓰ ꓮ ꓕꓯꓽ ꓥ ꓟꓲ ꓫꓸ ꓕꓱ ꓠꓽ ꓟ ꓕꓱ ꓡꓱ ꓫꓵꓽ ꓔꓯ ꓮꓽ ꓟꓬꓹ ꓓꓵꓽ ꓙꓽ ꓡ ꓡꓳ꓿ ꓗꓸ ꓕꓯ ꓕꓲ ꓞꓲꓼ ꓗꓪ ꓠꓬ ꓦ ꓔꓯ ꓚꓱꓹ ꓙ ꓠꓹ ꓟ ꓐꓱ ꓶ ꓬꓲ ꓓꓵ ꓛꓽ ꓔ ꓡꓳ꓿ ꓖꓳ ꓡꓱ ꓥ ꓟꓲ ꓠꓬꓲꓸ ꓠꓬꓲ ꓠꓬ ꓮ ꓡꓲ ꓓꓵꓽ ꓙꓽ ꓡ ꓥ ꓐꓯ ꓠꓬ ꓞꓳ ꓤ ꓕꓲ ꓗꓳꓹ ꓓꓵ ꓡꓱꓸꓼ ꓖꓳ ꓟ ꓡꓰ ꓟꓽ ꓞꓲ ꓟꓲ ꓠꓯ ꓟꓴꓽ ꓗꓳꓹ ꓓꓵ ꓓꓴ ꓗꓪ ꓟ ꓮꓽ ꓙꓵ ꓔꓯ ꓚꓱꓹ ꓙ ꓠꓹ ꓟ ꓐꓯ ꓟꓴ ꓢꓲ ꓟ ꓠꓬ ꓢꓲꓹ ꓜꓲ ꓡꓳ ꓜꓲ ꓟꓴꓽ ꓘꓳꓽ ꓒꓳꓹ ꓡ ꓟ ꓕꓱ ꓡꓱ ꓫꓵꓽ ꓥ ꓔ ꓑꓳꓸ ꓔꓯ ꓥꓯꓼ ꓟꓲ ꓚꓱꓹ ꓙ ꓠꓹ ꓡꓳ ꓥ꓿ ꓟꓲ ꓠꓯ ꓗꓪ ꓟ ꓪꓴ-ꓢ ꓡꓰ ꓚꓰꓼ ꓔ ꓟ ꓥ ꓔ ꓑꓳꓸ ꓔꓯ ꓥꓯꓼ ꓟꓲ ꓚꓱꓹ ꓙ ꓠꓹ ꓡꓳ ꓥ ꓐꓯ ꓟ ꓕꓱ ꓡꓱ ꓫꓵꓽ ꓟꓳꓻ ꓡ ꓟ ꓙꓳˍ ꓡꓳ꓿ ꓘꓶꓸ ꓕꓯ ꓕꓲ ꓞꓲꓼ ꓗꓪ ꓠꓬ ꓫꓸ ꓢꓴ ꓟꓶꓽ ꓢꓴ ꓔꓯ ꓬꓰ ꓙ ꓠꓹ ꓡꓳ ꓥ ꓐꓰ ꓕꓱ ꓡꓱ ꓓꓵꓽ ꓙˍ ꓡꓳ꓿ ꓠꓬꓲꓸ ꓠꓬꓲ ꓠꓬ ꓬꓰ ꓙ ꓟ ꓓꓯꓽ ꓢꓲ ꓬꓲ ꓪꓽ ꓢꓯꓸ ꓔꓬ ꓟ ꓤꓶꓻ ꓔꓯ ꓟꓬꓽ ꓠꓬꓲ ꓪꓴꓽ ꓡ ꓟꓴ ꓡ ꓠ ꓬꓰ ꓠꓹ ꓟ ꓕꓱ ꓟ ꓟꓬꓽ ꓠꓬꓲ ꓬꓸ ꓚꓲˍ ꓡꓳ ꓐꓰ ꓕꓱ ꓡꓱ ꓓꓵꓽ ꓙ ꓡ ꓡꓳ꓿ ꓗꓸ ꓕꓯ ꓕꓲ ꓞꓲꓼ ꓗꓪ ꓠꓬ ꓞꓳ ꓤ ꓔꓯ ꓟꓬꓽ ꓠꓬꓲ ꓐꓶꓸ ꓠꓬꓲ ꓪꓴ-ꓢ ꓡꓰ ꓚꓰꓼ ꓔ ꓟ ꓘꓴ ꓜꓲ ꓞꓳ ꓪꓴ-ꓢ ꓡꓰ ꓔꓶ ꓔ ꓟ ꓚꓱꓹ ꓙ ꓟ ꓣꓱꓽ ꓛꓰ ꓑꓯꓹ ꓟꓶ ꓠꓹ ꓟ ꓐꓯˍ ꓟ ꓢ-ꓗꓷ-ꓟꓯꓸ-ꓓꓴ ꓔꓯ ꓬꓲ ꓓꓵ ꓛꓬ ꓔ ꓡꓳ꓿ ꓠꓬꓲꓸ ꓠꓬꓲ ꓕꓲ ꓞꓲꓼ ꓗꓪ ꓠꓬ ꓞꓳ ꓤ ꓠꓯꓸꓼ ꓗꓪ ꓪꓴ-ꓢ ꓙꓲˍ ꓟ ꓐꓯˍ ꓟ ꓔꓱꓹ ꓚꓵˍ ꓟ ꓠꓵꓻ ꓠꓲꓹ ꓐꓰ ꓢꓲ ꓡꓲ ꓟ ꓞꓳ ꓤ ꓮꓽ ꓙꓵ ꓠꓯꓸꓼ ꓗꓪ ꓙꓳ ꓠꓹ ꓟ ꓕꓱ ꓡꓱ ꓢꓯꓼ ꓕꓵꓼ ꓡ ꓟ ꓥ ꓪ꓿ ꓗꓸ ꓕꓯ ꓕꓲ ꓞꓲꓼ ꓗꓪ ꓠꓬ ꓗꓳꓸ ꓓꓵ ꓔꓲꓽ ꓔ ꓟ ꓔꓯ ꓑꓯꓹ ꓟꓶ ꓢꓴ ꓓꓰꓽ ꓢꓲ ꓪꓴ-ꓢ ꓢꓲ ꓤ ꓥ ꓐꓰ ꓕꓱ ꓡꓱ ꓓꓵꓽ ꓙˍ ꓡꓳ꓿ ꓠꓬꓲꓸ ꓠꓬꓲ ꓠꓬ ꓞꓳ ꓤ ꓮꓽ ꓙꓵ ꓠꓬ ꓪꓴ-ꓢ ꓢꓲ ꓤ ꓥ ꓪꓴ-ꓢ ꓤ ꓠꓱ ꓥ ꓐꓰ ꓕꓱ ꓡꓱ ꓓꓵꓽ ꓙ ꓡ ꓡꓳ꓿ ꓗꓸ ꓕꓯ ꓕꓲ ꓞꓲꓼ ꓗꓪ ꓠꓬ ꓘꓴ ꓞꓳ ꓘꓴꓽ ꓗꓪ ꓙꓲ-ꓢꓴ ꓟꓸ ꓒ ꓟꓸ ꓟ ꓐꓴ ꓔꓲ ꓒ ꓐꓴ ꓕꓱ ꓟ ꓔꓲ ꓝꓸ ꓖꓴ ꓔꓲ ꓝꓸ ꓙꓲꓽ ꓡ ꓟ ꓠꓬ ꓮꓽ ꓘꓶꓸ ꓣꓳ ꓚꓲˍ ꓟ ꓕꓱ ꓡꓱ ꓢꓳꓼ ꓡ ꓡꓳ꓿ ꓠꓬꓲꓸ ꓠꓬꓲ ꓠꓬ ꓟꓸ ꓒ ꓟꓸ ꓟ ꓐꓴˍ ꓡꓰ ꓟꓽ ꓞꓲ ꓞꓳ ꓤ ꓮꓽ ꓙꓵ ꓠꓬ ꓣꓳ ꓚꓲˍ ꓡꓳ ꓐꓰ ꓕꓱ ꓡꓱ ꓢꓳꓼ ꓡ ꓡꓳ꓿ ꓟꓬꓽ ꓠꓬꓲ ꓐꓶꓸ ꓠꓬꓲ ꓫꓸ ꓢꓴ ꓟꓶꓽ ꓢꓴ ꓞꓳ ꓤ ꓡꓰ ꓛꓳꓽ ꓟꓽ ꓟꓵ ꓠꓬꓲ ꓟꓽ ꓟꓵ ꓔ ꓟ ꓞꓳ ꓤ ꓐꓴ ꓙꓵꓽ ꓪ ꓟꓽ ꓙꓳ ꓢꓴ ꓐꓴ ꓟꓬꓽ ꓠꓬꓲ ꓣꓳ ꓚꓲˍ ꓡꓳ ꓐꓰ ꓘꓴ ꓞꓳ ꓠꓬ ꓕꓱ ꓡꓱ ꓢꓳꓼ ꓡ ꓟ ꓥ ꓪ꓿ ꓗꓸ ꓕꓯ ꓕꓲ ꓞꓲꓼ ꓗꓪ ꓠꓬ ꓠꓱꓸ ꓐꓯꓼ ꓙꓵꓻ ꓠꓲꓹ ꓠꓱꓸ ꓐꓯꓼ ꓓꓵꓽ ꓙꓽˍ ꓟ ꓚꓱꓹ ꓥ ꓔ ꓑꓳꓸ ꓠꓬ ꓙꓵꓻ ꓠꓲꓹ ꓚꓱꓹ ꓗꓪ ꓮ ꓕꓯꓽ ꓥ ꓟꓲ ꓣꓳꓽ ꓔꓯ ꓜꓻ ꓠꓬꓲˍ ꓟ ꓣꓳꓽ ꓔꓯ ꓐꓬ ꓡꓰ ꓝꓲ ꓠꓹ ꓟ ꓐꓱ ꓶ ꓮ ꓕꓯꓽ ꓥ ꓟꓲ ꓬꓰ ꓔꓬ ꓡꓳ ꓐꓰ ꓕꓱ ꓡꓱ ꓓꓵꓽ ꓙꓽ ꓢꓲ ꓟꓲ ꓠꓯ ꓗꓪ ꓠꓬ ꓮ ꓕꓯꓽ ꓥ ꓟꓲ ꓢꓲ ꓡꓲ ꓟ ꓟꓽ ꓙꓳ꓾ ꓙꓳ ꓠꓬꓲ ꓥ꓾ ꓜꓻ ꓟꓳ ꓠꓬꓲ ꓥ ꓐꓰ ꓮ ꓕꓯꓽ ꓥ ꓟꓲ ꓕꓱ ꓡꓱ ꓐꓯ ꓔꓬ ꓡꓳ꓿ ꓠꓬꓲꓸ ꓠꓬꓲ ꓠꓬ ꓟꓽ ꓪꓽ ꓡꓯꓽ ꓧꓳ ꓟꓽ ꓫꓱꓹ ꓡꓯꓽ ꓧꓳˍ ꓟ ꓓꓵꓽ ꓙꓽˍ ꓟ ꓥ ꓔ ꓑꓳꓸ ꓔꓯ ꓮ ꓕꓯꓽ ꓥ ꓟꓲ ꓘꓳꓹ ꓣꓴ ꓠꓹ ꓟ ꓕꓱ ꓟ ꓠꓬ ꓟꓬꓽ ꓠꓬꓲ ꓐꓶꓸ ꓠꓬꓲ ꓣꓳꓽ ꓠꓯꓸꓼ ꓗꓪ ꓪꓴꓽ ꓡ ꓟꓴ ꓡ ꓠꓹ ꓟ ꓟꓽ ꓪꓽ ꓡꓱ ꓧꓳ ꓟꓽ ꓫꓱꓹ ꓡꓱ ꓧꓳˍ ꓟ ꓡꓲꓽ ꓒꓲꓼ ꓟꓽ ꓫꓱꓹ ꓡꓱ ꓧꓳˍ ꓟ ꓙꓲ ꓠꓲꓹ ꓟꓽ ꓫꓱꓹ ꓡꓱ ꓧꓳˍ ꓟ ꓕꓱ ꓟ ꓠꓬ ꓣꓳꓽ ꓔꓯ ꓟꓬꓽ ꓠꓬꓲ ꓐꓶꓹ ꓠꓬꓲ ꓙꓲ ꓠꓲ ꓔꓯ ꓪꓴꓽ ꓡ ꓟꓴ ꓡ ꓝꓲˍ ꓟ ꓚꓱꓹ ꓥ ꓡꓳ ꓐꓰ ꓕꓱ ꓡꓱ ꓓꓵꓽ ꓙꓽ ꓡ ꓡꓳ꓿ ꓗꓸ ꓕꓯ ꓕꓲ ꓞꓲꓼ ꓗꓪ ꓠꓬ ꓟꓲ ꓠꓯ ꓕꓲ ꓒꓳꓹ ꓔꓯ ꓢꓲ ꓗꓪ ꓟ ꓙꓽ ꓜꓲꓼ ꓠꓲꓹ ꓢꓲ ꓠꓲꓹ ꓠꓬ ꓘꓴ ꓜꓲ ꓞꓳ ꓔꓯ ꓐꓬ ꓡꓰ ꓝꓲ ꓐ ꓡ ꓡꓳ ꓐꓰ ꓮ ꓕꓯ ꓥ ꓟꓲ ꓓꓵꓽ ꓙꓽ ꓫꓸ ꓔꓬ ꓡꓳ꓿ ꓠꓬꓲꓸ ꓠꓬꓲ ꓠꓬ ꓟꓲ ꓠꓯ ꓢꓲ ꓠꓲꓹ ꓟꓲ ꓠꓯ ꓙꓽ ꓜꓲꓼ ꓠꓲꓹ ꓢꓲ ꓠꓲꓹ ꓠꓬ ꓙꓲ ꓠꓲꓹ ꓔꓯ ꓪꓴꓽ ꓡ ꓟꓴ ꓡ ꓠꓹ ꓟ ꓐꓱ ꓶ ꓙꓽ ꓗꓷ ꓔ ꓟ ꓥ ꓢꓲ ꓪꓴ-ꓢ ꓡꓰ ꓕꓲ ꓤꓶꓻ ꓡꓰ ꓕꓲ ꓤꓶꓻ ꓪꓴꓽ ꓡ ꓟꓴ ꓡ ꓠꓹ ꓟ ꓙꓽ ꓗꓷ ꓔ ꓟ ꓕꓲ ꓫꓵꓽ ꓥ ꓡꓳ ꓐꓰ ꓕꓱ ꓡꓱ ꓓꓵꓽ ꓙꓽ ꓡ ꓡꓳ꓿ ꓕꓱ ꓟ ꓠꓬ ꓗꓸ ꓕꓯ ꓕꓲ ꓞꓲꓼ ꓗꓪ ꓟꓳꓻˍ ꓟ ꓐꓰ ꓮ ꓟꓶ ꓕꓲ ꓞꓲꓼ ꓟꓳꓻˍ ꓟ ꓟꓽ ꓪꓽ ꓡꓱ ꓧꓳ ꓟꓽ ꓫꓱꓹ ꓡꓱ ꓧꓳˍ ꓟ ꓠꓯꓸꓼ ꓗꓪ ꓐꓰ ꓕꓲ ꓐꓱ ꓥ ꓡꓳ꓿ ꓠ ꓠꓬꓲˍ ꓟ ꓔꓯ ꓕꓲ ꓕꓲ ꓘꓴꓸ ꓗꓪ ꓠꓽ ꓢꓲ ꓓꓴ ꓥꓳ꓿